ꓮꓽ ꓙꓵ ꓢꓴ ꓧꓪ ꓧꓪ ꓠꓬꓲꓸ ꓠꓬꓲ ꓟ ꓔꓳꓹ ꓔꓯ ꓮ ꓪꓴꓽ ꓬꓰ ꓡꓲ ꓢꓴ ꓢꓰꓼ ꓗꓪ ꓐꓰ ꓐꓯ ꓐꓶ ꓩꓴ ꓡ ꓥꓳ꓿ ꓓꓳꓽ ꓫꓵꓽ ꓕꓲ꓾ ꓗꓯ-ꓐꓳ-ꓓꓲ-ꓬ ꓗꓴꓷꓼ ꓗꓪ ꓘꓹ ꓟ ꓢꓳ ꓫꓵꓽ 11 ꓣꓳ ꓪꓴ-ꓢ ꓔꓯ ꓙꓵꓻ ꓢꓴ ꓒꓬꓱꓼ ꓡ ꓟ ꓓꓳ꓿ ꓓꓳꓽ ꓫꓵꓽ ꓠꓬꓲ꓾ ꓑ ꓫꓬꓼ ꓧꓳꓽ ꓪꓴꓻ ꓟꓳꓻ ꓢꓴ ꓐꓴ ꓔꓯ ꓔꓲ ꓒ ꓪ ꓔꓲ ꓡꓰ ꓟꓬ ꓟ ꓗꓴꓷꓼ ꓔꓯ ꓬꓲꓻ ꓙ ꓠꓹ ꓟ ꓐꓱ ꓟꓴ ꓗꓴꓸ ꓓꓴ ꓓꓴ ꓢꓳ ꓫꓵꓽ ꓐꓴ ꓔꓯ ꓑꓯ ꓟꓳꓸ ꓩꓴ ꓡ ꓟ ꓓꓳ꓿ ꓓꓳꓽ ꓫꓵꓽ ꓢ꓾ ꓐꓯ-ꓖ-ꓡ-ꓓꓰ ꓐꓰ ꓲ-ꓓꓲ-ꓬ ꓟꓴꓽ ꓗꓪ ꓬꓲꓻ ꓙꓬ ꓙꓲˍ ꓟ ꓑꓶꓸ ꓓꓴ ꓢꓳ ꓤ 59 ꓣꓳ ꓫꓵꓻˍ ꓟ ꓓꓳ꓿ ꓓꓳꓽ ꓫꓵꓽ ꓕꓲ꓾ ꓗꓯ-ꓐꓳ-ꓓꓲ-ꓬ ꓗꓴꓷꓼ ꓗꓪ ꓘꓹ ꓟ ꓢꓳ ꓫꓵꓽ 11 ꓣꓳ ꓪꓴ-ꓢ ꓔꓯ ꓙꓵꓻ ꓢꓴ ꓒꓬꓱꓼ ꓡ ꓟ ꓓꓳ꓿ ꓗꓯ-ꓐꓳ-ꓓꓲ-ꓬ ꓗꓴꓷꓼ ꓒ-ꓠꓴ-ꓑꓲ ꓡꓴ ꓪꓴꓸ ꓘꓶꓽ ꓗꓪ ꓓꓻˍ ꓟ ꓟꓴ ꓓꓴ ꓘꓰ ꓘꓹ ꓗꓪ ꓠꓲꓽ ꓤ ꓦ ꓡꓱ ꓙꓱ ꓗꓪ ꓐꓰ ꓡ ꓞꓳ 11 ꓣꓳ ꓟ ꓠꓬ 6 ꓦ ꓟ 19 ꓠꓬꓲ ꓕꓯ ꓪꓴ-ꓢ ꓦ ꓡꓱ ꓢꓴ ꓓꓴꓽ ꓗꓷꓳ꓿ ꓖꓳ ꓗꓪ ꓪꓴ-ꓢ ꓟꓬꓱꓽ ꓬꓰ ꓔꓬ ꓟ ꓕꓲ ꓒ ꓒ ꓠꓽ ꓠꓬ ꓪꓴ-ꓢ ꓔꓯ ꓙꓵꓻ ꓠꓲꓹ ꓫꓵˍ ꓟ ꓖꓳ 11 ꓣꓳ ꓟ ꓔꓯ ꓙꓵꓻ ꓙꓵꓻ ꓪꓴ-ꓢ ꓔꓯ ꓙꓵꓻ ꓥꓳ꓿ ꓠꓲꓽ ꓙꓱ ꓔꓯ ꓮꓽ ꓙꓵ ꓡꓴ ꓗꓷ ꓐ ꓡ ꓡ ꓐꓰ ꓠꓽ ꓠꓬꓲ ꓗꓷ ꓢꓲ ꓠꓬꓲ ꓮꓽ ꓙꓵ ꓔꓯ ꓖꓳ ꓓꓴ ꓔꓲ ꓗꓷ ꓗꓷꓳ ꓐꓰ ꓢꓷ ꓪ ꓡꓳ꓿ ꓠꓲꓽ ꓙꓱ ꓔꓯ ꓦ ꓡꓱ ꓢꓴ 11 ꓣꓳ ꓟ ꓠꓬ ꓪꓴ-ꓢ ꓔꓯ ꓙꓵꓻ ꓢꓴ ꓒꓬꓱꓼ ꓡ ꓠꓬꓲ ꓗꓹ ꓛꓲ ꓓꓴ ꓥꓳ꓿ ꓦꓶꓸ ꓕꓯ ꓠꓬ ꓬꓲ ꓪꓽ ꓠꓬ ꓠꓲꓽ ꓔꓯ ꓙꓳ ꓙꓳ ꓡꓰ ꓐꓰ 우 ꓓꓴ ꓕꓱꓼ ꓢꓲ ꓔꓬ ꓪ ꓡꓳ꓿ ꓠꓲꓽ ꓗꓳꓸ ꓡ ꓟ ꓔꓯ ꓮ ꓕꓯˍ ꓟꓲ ꓙꓳ ꓠ ꓗꓹ ꓡꓳ꓿ ꓮ ꓟꓶ ꓠꓬ ꓬꓲ ꓪꓽ ꓒꓴ ꓬꓰ-ꓢꓴ ꓠꓯꓸꓼ ꓗꓪ ꓠꓴ ꓠꓲꓹ ꓗꓪ ꓐꓰ ꓔꓬ ꓡꓳ ꓐꓰ ꓔꓲ ꓒ ꓒ ꓠꓻ ꓡꓰ ꓐꓯˍ ꓡꓳ꓿ ꓓꓳꓽ ꓫꓵꓽ ꓠꓬꓲ꓾ ꓑ ꓫꓬꓼ ꓧꓳꓽ ꓪꓴꓻ ꓟꓳꓻ ꓢꓴ ꓐꓴ ꓔꓯ ꓔꓲ ꓒ ꓪ ꓔꓲ ꓡꓰ ꓟꓬ ꓟ ꓗꓴꓷꓼ ꓔꓯ ꓬꓲꓻ ꓙ ꓠꓹ ꓟ ꓐꓱ ꓟꓴ ꓗꓴꓸ ꓓꓴ ꓓꓴ ꓢꓳ ꓫꓵꓽ ꓐꓴ ꓔꓯ ꓑꓯ ꓟꓳꓸ ꓩꓴ ꓡ ꓟ ꓓꓳ꓿ 6 ꓦ ꓟ 20 ꓠꓬꓲ ꓕꓯ ꓑ ꓫꓬꓼ ꓧꓳꓽ ꓪꓴꓻ ꓟꓳꓻ ꓢꓴ ꓐꓴ ꓔꓯ ꓔꓲ ꓒ ꓪ ꓔꓲ ꓡꓰ ꓟꓬ ꓟ ꓗꓴꓷꓼ ꓔꓯ ꓬꓲꓻ ꓙ ꓠꓹ ꓟ ꓐꓱ ꓑꓯ ꓟꓳꓸ ꓩꓴ ꓡ ꓡꓳ꓿ ꓠꓽ ꓫꓵꓽ ꓠꓬꓲ ꓕꓯ ꓢꓯꓸ ꓐꓲ ꓔ ꓪꓽ ꓘꓴ ꓦꓲ ꓗꓪ ꓢꓯꓼ ꓖꓶ ꓘꓶꓽ ꓐꓬꓸ ꓕꓯ ꓟꓬ ꓟ ꓗꓴꓷꓼ ꓢꓳ ꓫꓵꓽ ꓐꓴ ꓔꓯ ꓪꓽ ꓘꓴ ꓙ ꓠꓹ ꓟ ꓐꓱ ꓢꓯꓼ ꓖꓶ ꓗꓷꓳ ꓐꓰ ꓟꓬ ꓟ ꓑ-ꓡꓯ-ꓩꓴ ꓑꓰꓸ ꓗꓪ ꓐꓳ ꓦ ꓡꓳ꓿ ꓓꓳꓽ ꓫꓵꓽ ꓢ꓾ ꓐꓯ-ꓖ-ꓡ-ꓓꓰ ꓐꓰ ꓲ-ꓓꓲ-ꓬ ꓟꓴꓽ ꓗꓪ ꓬꓲꓻ ꓙꓬ ꓙꓲˍ ꓟ ꓑꓶꓸ ꓓꓴ ꓢꓳ ꓤ 59 ꓣꓳ ꓫꓵꓻˍ ꓟ ꓓꓳ꓿ 6 ꓦ ꓟ 19 ꓠꓬꓲ ꓕꓯ ꓐꓯ-ꓖ-ꓡ-ꓓꓲ ꓐꓰ ꓲ-ꓓꓲ-ꓬ ꓟꓴꓽ ꓗꓪ ꓬꓲꓻ ꓙꓰ ꓙꓲˍ ꓟ ꓑꓶꓸ ꓓꓴ ꓢꓳ ꓤ 59 ꓣꓳ ꓫꓵꓻ ꓢꓲ ꓢꓳ ꓤ ꓬꓲ ꓫꓬꓹ ꓟꓽ ꓛꓵ ꓚꓬꓴ ꓙ ꓟꓽ ꓟꓶ ꓡꓰˍ ꓟ ꓔꓯ ꓟꓬꓱꓽ ꓢꓲ ꓒꓽ ꓐꓴ ꓡꓰ 6 ꓦ ꓟ 18 ꓠꓬꓲ ꓕꓯ ꓐꓯ ꓟꓸ ꓩꓴ ꓡ ꓡꓳ꓿ ꓬꓲꓻ ꓙꓰ ꓙꓲˍ ꓟ ꓠꓽ ꓐꓯ-ꓖ-ꓡ-ꓓꓲ ꓗꓪ ꓠꓬ ꓟꓽ ꓦ ꓦ ꓡꓲ ꓕꓯ ꓮ ꓕꓯˍ ꓟꓲ ꓬꓲꓻ ꓙꓰ ꓙꓲˍ ꓡꓳ꓿ ꓖꓴ ꓡꓱ ꓟꓴ ꓗꓴꓸ ꓒꓳꓹ ꓢꓲ ꓠꓬꓲ ꓬꓲꓻ ꓙꓰ ꓙꓲ ꓬꓲ ꓓꓽ ꓟ ꓗꓷ ꓡꓰ ꓟꓽ ꓗꓷ ꓡꓰˍ ꓟ ꓟꓽ ꓢꓷꓸ ꓢꓲ ꓐꓯ-ꓖ-ꓡ-ꓓꓲ ꓐꓰ ꓲ-ꓓꓲ-ꓬ ꓗꓪ ꓢꓳ ꓫꓵꓽ ꓐꓴ ꓡꓰ ꓙꓳ ꓢꓲ ꓠꓬꓲ ꓔꓬ ꓡꓳ ꓐꓰ ꓟꓬꓱꓽ ꓟ ꓑ ꓡꓯꓸ ꓩꓴ ꓑꓰꓸ ꓗꓪ ꓐꓳ ꓦ ꓡꓳ꓿ ꓛꓳꓽ ꓢꓴ ꓠꓽ ꓡꓳ ꓘꓳ ꓣꓴ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓥꓪ ꓠꓬ ꓮꓯ-ꓡꓲ-ꓢ-ꓐꓯ ꓓꓴ ꓟꓽ ꓢꓰ ꓥ ꓡꓳ꓿